ꓫꓵ ꓔꓳ ꓕꓲ ꓟꓵꓽ ꓗꓪ ꓛꓲ ꓡꓳ ꓟ ꓔꓯ ꓫꓸ ꓔꓲ ꓑ ꓠꓯ ꓠꓯ ꓕꓲ ꓧꓪ ꓛꓳ ꓗ ꓠꓲ ꓡ ꓪ ꓐꓯ ꓓꓳ꓿ ꓔꓲ ꓑ ꓠꓲ ꓕꓲ ꓡꓰ ꓪꓽ ꓙꓲ ꓓꓵꓽ ꓕꓲ ꓗ ꓛꓲ ꓪ ꓐꓯ ꓓꓳ꓿ ꓟ ꓖꓶ ꓠꓲ ꓘꓶ ꓪꓽ ꓠꓬꓲ ꓓꓰ ꓟ ꓪꓽ ꓙꓲ ꓪꓽ ꓔ ꓐꓰ ꓗꓳ ꓢꓲ ꓠꓯ ꓡꓰ ꓪꓽ ꓙꓲ ꓘꓴ ꓙꓳ ꓗꓹ ꓬꓲ ꓕꓲ ꓔꓲ ꓑ ꓕꓲ ꓧꓪ ꓗꓳ ꓐꓳ ꓓꓵꓽ ꓓꓳ ꓗꓬ ꓥ ꓪꓽ ꓙꓲ ꓔꓯ ꓓꓳ ꓫꓵꓻ ꓡꓳ ꓘꓳ ꓫꓵꓻ ꓗꓹ ꓓꓳ ꓐꓰ ꓟ ꓔꓲ ꓑ ꓠꓯ ꓫꓵꓻ ꓫꓵꓻ ꓥ ꓑꓶꓸ ꓓꓳ ꓞꓳ ꓙꓳ ꓠꓬꓲ ꓛꓳ ꓢꓴ ꓟ ꓠꓬ ꓪꓴꓸ ꓡꓰ ꓖꓶ ꓠꓲ ꓕꓲ ꓠꓬꓲ ꓠꓯ ꓠꓯ ꓖꓶ ꓠꓲ ꓪꓴꓸ ꓡꓰ ꓡ ꓪ ꓐꓯ ꓓꓳ ꓞꓳ ꓙꓳ ꓪꓴꓸ ꓡꓰ ꓛꓳ ꓗ ꓡ ꓪ ꓐꓯ ꓓꓳ ꓠꓯ ꓮ ꓘꓶ ꓗ ꓛꓬ ꓔꓲ ꓔꓳ ꓙ ꓖꓳ ꓫꓵꓽ ꓢꓲ ꓠꓯ ꓑ ꓠꓲ ꓗꓳ ꓛꓳ ꓪꓴꓸ ꓡꓰ ꓖꓶ ꓬꓰ ꓥꓳ ꓐꓯ ꓓꓳ ꓗꓳ ꓗꓳ ꓪꓽ ꓙꓲ ꓦ ꓓ ꓪꓴꓸ ꓗꓪ ꓛꓳ ꓡꓳ ꓛꓬ ꓡ ꓔꓲ ꓑ ꓕꓲ ꓟꓵ ꓛꓲ ꓟ ꓔꓲ ꓑ ꓕꓲ ꓖ ꓠ ꓗꓹ ꓓꓳ ꓪꓰ ꓟ ꓕꓲ ꓟ ꓗꓪ ꓠꓬꓲ ꓠ ꓐꓬ ꓐ ꓮ ꓢꓲ ꓑ ꓓꓰ ꓢ ꓕꓲ ꓘꓪ ꓠꓽ ꓠꓲ ꓓꓴ ꓙ ꓟ ꓡꓳ ꓖꓪ ꓙ ꓐ ꓟ ꓙꓲ ꓙ ꓐ ꓐꓯ ꓓꓳ ꓠꓯ ꓮ ꓠ ꓙꓳ ꓫꓸ ꓛꓲ ꓠꓬꓲ ꓙꓳ ꓙ ꓬꓲ ꓫꓸ ꓛꓲ ꓟ ꓙꓳ ꓠ ꓡꓳ ꓕꓲ ꓗ ꓙꓳ ꓮ ꓪ ꓔ ꓩꓴ ꓟ ꓙꓳ ꓙꓳ ꓐ ꓙꓳ ꓗꓪ ꓕꓲ ꓟ ꓪ ꓟ ꓗꓪ ꓛꓳ ꓬꓰ ꓥꓳ ꓟꓲ ꓟꓲ ꓕꓲ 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 ꓟ ꓕꓲ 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 ꓟ ꓗꓪ ꓞꓳ ꓙ ꓖꓲ ꓓꓳ ꓫꓸ ꓐ ꓛꓲ ꓔꓬ ꓡ ꓠꓬ ꓪ ꓔꓳ ꓓ ꓮ ꓟꓲ ꓖꓲ ꓓꓳ ꓠꓬꓲ ꓛꓳ ꓗꓷ ꓥ ꓢꓯ ꓛꓳ ꓗꓷ ꓥ ꓢꓯ ꓚ ꓠꓹ ꓟ ꓙꓳ ꓡꓳ ꓘꓳ ꓡꓳ ꓓꓳ ꓔ ꓟ ꓔꓯ ꓮ ꓘꓶ ꓗ ꓛꓲ ꓠꓽ ꓔꓲ ꓔ ꓥ ꓐꓯ ꓓꓳ ꓕꓲ ꓪꓽ ꓙꓲ ꓪ ꓔ ꓮ ꓑ ꓙꓲ ꓡꓳ ꓪꓽ ꓡꓰ ꓗꓪ ꓖꓶ ꓔꓯ ꓠꓽ ꓥ ꓐꓯ ꓓꓳ ꓟꓽ ꓞꓹ ꓤ ꓘꓶ ꓞꓹ ꓑ ꓠꓯ ꓫꓵ ꓫꓵ ꓥ ꓐꓯ ꓓꓳ ꓕꓲ ꓗꓪ ꓪꓴꓸ ꓪꓴꓸ ꓘꓪ ꓟ ꓕꓲ ꓘꓪ ꓫꓵ ꓓꓳ ꓑ ꓦ ꓦ ꓡ ꓗꓪ ꓙꓲ ꓡꓳ ꓗꓪ ꓕꓲ ꓗꓪ ꓐꓳ ꓦ ꓐꓳ ꓟ Wentworth Falls ꓟ ꓮ ꓘꓪ ꓗꓪ ꓖꓲ ꓠꓽ ꓓ ꓓ ꓖꓲ ꓠꓽ ꓓ ꓕꓲ ꓗꓪ ꓮ ꓗꓹ ꓗꓹ ꓛꓲ ꓓ ꓟ ꓐꓳ ꓘꓳ ꓫꓵ ꓗꓹ ꓐꓳ ꓗꓲ ꓫꓵ ꓫꓵ ꓮ ꓠꓽ ꓐ ꓙꓲ ꓙꓲ ꓗꓹ ꓛꓲ ꓓꓰ ꓕꓳ ꓗꓪ ꓓꓵꓽ ꓬꓰ ꓟ ꓕꓲ ꓟꓳ ꓟꓳ ꓐꓬ ꓟ ꓕꓲ ꓟ ꓠꓽ ꓢꓲ ꓜꓲ ꓡꓳ ꓜꓲ ꓙꓲ ꓗꓹ ꓛꓲ ꓓꓰ ꓕꓳ ꓗꓪ ꓛꓲ ꓡꓳ ꓟ ꓕꓲ ꓬꓲ ꓪꓽ ꓠꓲ ꓡꓲ ꓗꓪ ꓛꓲ ꓬꓲ ꓪꓽ ꓡꓯꓼ ꓡ ꓗꓹ ꓬꓳ ꓛꓲ ꓪꓽ ꓡ ꓙꓳ ꓬꓳ ꓟꓳ ꓟꓳ ꓐꓬ ꓟ ꓕꓲ ꓢꓲ ꓜꓲ ꓗꓪ ꓐꓹ ꓐ ꓡꓳ ꓓꓰ ꓫꓵ ꓙꓳ ꓐ ꓮ ꓙꓲ ꓡꓳ ꓡ ꓛꓲ ꓙꓳ ꓮ ꓙꓲ ꓡꓳ ꓮ ꓙꓲ ꓫꓵ ꓖꓴ ꓟ ꓗꓪ ꓡꓯꓼ ꓫꓵ ꓛꓳ ꓢꓴ ꓓꓴ ꓬꓲ ꓠꓬ ꓕꓲ ꓣꓳ ꓟꓲ ꓣꓳ ꓡꓳ ꓔ ꓠꓲ ꓢꓲ ꓙꓰ ꓠꓲ ꓕꓲ ꓗꓲ ꓗ ꓔꓳ ꓫꓵ ꓥ ꓐꓯ ꓓ ꓮ ꓖꓶ ꓙꓳ ꓠꓲ ꓬꓲ ꓒꓲ ꓦ ꓦ ꓫꓵ ꓗꓪ ꓠꓬꓲ ꓐ ꓚ ꓓꓳ ꓙꓳ ꓚ ꓳ ꓟ ꓔꓯ ꓚ ꓠꓲ ꓖꓲ ꓫꓵ ꓥ ꓐꓯ ꓓ ꓫꓵ ꓣꓳ ꓟ ꓫꓵ ꓧꓳ ꓟ ꓔꓯ ꓑ ꓠꓽ ꓙꓳ ꓡꓳ ꓛꓲ ꓟ ꓮ ꓙꓲ ꓡꓳ ꓢꓲ ꓡꓰ ꓙꓽ ꓙꓽ ꓟꓶ ꓟ ꓠꓽ ꓗꓪ ꓬꓲ ꓒꓲ ꓬꓲ ꓝꓲ ꓥ ꓔ ꓡꓳ ꓗꓳ ꓛꓳ ꓧꓳ ꓠꓬ ꓖꓶ ꓗ ꓛꓲ ꓓꓰ ꓫꓬ ꓦ ꓪ ꓥ꓿ ꓙꓳ ꓗꓪ ꓛꓳ ꓔꓳ ꓕꓲ ꓟ ꓙꓳ ꓢ ꓙꓳ꓿ ꓠꓴ ꓗꓪ ꓛꓳ ꓬꓰ ꓢ ꓑ꓿ ꓪꓰ ꓪ ꓠꓯ ꓠꓬꓲ ꓙꓲ ꓟꓳ꓿ Oh my God. Look at the view. ꓕꓱ ꓠꓬꓲ ꓐꓲ ꓗꓹ ꓔ꓿ ꓦ ꓡꓯ ꓟꓬꓱ ꓙꓰ ꓗꓪ ꓘꓶ ꓐꓬ ꓡꓯ꓿ ꓠꓬꓲ ꓟꓲ ꓞꓲ ꓙꓲ ꓔꓬ ꓢꓴ ꓔ ꓫꓵ ꓔꓬ ꓢꓴ꓿ ꓮ ꓠꓴ ꓙꓳ ꓦ ꓦ ꓟꓳ ꓡꓳ꓿ ꓳ ꓦꓳ꓿ ꓙꓲ ꓟꓲ ꓙꓳ ꓡ ꓟ ꓙꓳ꓿ ꓮ ꓠꓴ ꓬꓲ ꓒꓲꓽ ꓓꓵꓽ ꓢꓲ ꓫꓬꓹ ꓪ ꓐꓽ ꓠꓬꓲ ꓙꓳ ꓠꓴ ꓔ ꓥ ꓔ ꓙꓲ ꓟꓲ ꓙꓳ ꓗꓷ꓿ ꓗꓳ ꓬꓲ ꓒꓲꓽ ꓓꓽ ꓖꓴ ꓫꓵꓽ ꓠꓹ ꓓꓽ ꓗꓳ ꓫꓬꓹ ꓪ꓿ ꓬꓲ ꓑꓳꓹ ꓗꓳ ꓫꓵꓽ ꓥꓳ ꓗꓳ ꓗꓳ ꓬꓲ ꓙꓲ ꓙꓲ ꓫꓬꓹ ꓪ꓿ ꓗꓳ ꓬꓲ ꓒꓲꓽ ꓬꓲ ꓢꓲ ꓥꓳ ꓪ꓿ ꓥꓳ ꓖꓶ ꓕꓲ ꓙꓽ ꓗꓷ ꓓꓰꓽ ꓠꓬ ꓐꓬꓱ ꓟ ꓠꓬ ꓐꓬꓱ-ꓕꓲ-ꓩꓴ ꓕꓲ ꓔ ꓥ ꓡ꓿ ꓠꓬꓲ ꓗꓴꓷ ꓕꓲ ꓖꓬ ꓐꓽ ꓕꓲ ꓖꓬ ꓣꓳ ꓚꓲ ꓣꓳ ꓬꓲ ꓒꓬꓽ ꓕꓲ ꓓꓰꓽ ꓙꓰ ꓬꓲ ꓙꓰ ꓓꓰꓽ ꓡ꓿ ꓗꓴꓷ ꓛꓱꓽ ꓠꓽ ꓓꓰꓽ ꓓꓳ ꓙꓽ ꓫꓬ ꓮ ꓚꓲ ꓛꓱꓽ ꓬꓲ ꓞꓲ ꓔꓬ ꓫꓬ ꓟ ꓚꓲ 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 ꓕꓲ ꓕꓲ ꓗꓪ ꓡꓳ ꓕꓴ ꓡꓰ ꓓꓴ ꓕꓲ ꓟ ꓫꓬꓹ ꓗꓪ ꓓꓽ ꓖꓲ ꓓꓳ ꓬꓲ ꓕꓲ ꓗꓪ ꓙꓳ ꓠ ꓗꓹ ꓙꓳ ꓙ ꓠ ꓞꓲ ꓡ ꓤ ꓡꓬ ꓥ ꓟ ꓙꓳ ꓥ ꓟ ꓮ ꓠ ꓟꓬ ꓓꓵꓽ ꓢ ꓙꓳ ꓟ ꓓ ꓪ ꓠ ꓥ ꓙꓳ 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 ꓗ ꓡ ꓠ ꓠ ꓢꓲ ꓣꓳ ꓓꓯ ꓔꓲ ꓗ ꓡ ꓠꓯ ꓮ ꓪ ꓗꓪ ꓓꓯ ꓠ ꓓ ꓪ ꓗꓪ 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 ꓞꓳ ꓙ ꓡꓰ ꓓꓯ ꓙꓳ ꓕꓲ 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 ꓪ ꓙꓳ ꓡꓰ ꓕꓲ ꓕꓲ ꓮ ꓬꓲ ꓗꓪ ꓖꓬ ꓑꓶꓸ ꓢꓲ ꓟ ꓦ ꓑ ꓠꓽ ꓡ ꓙꓳ ꓦ ꓮ ꓙ ꓟ ꓙ ꓟꓶ ꓙ ꓟ ꓮ ꓟ ꓕꓲ ꓙꓲ ꓛꓳ ꓡꓰ ꓟꓶ ꓬꓲ ꓚꓴ ꓚꓴ ꓗ ꓡ ꓡꓰ ꓖꓶ ꓮ ꓬꓲ ꓘꓰ ꓞꓲ ꓣꓳ ꓐꓳ ꓓꓰ ꓙꓲ ꓙꓲ ꓙꓳ ꓟ ꓙꓳ ꓮ ꓙꓳ ꓓꓰ ꓢ ꓙꓳ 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 ꓢꓲ ꓤ ꓗꓳ ꓛꓳ ꓛꓳ ꓠꓲ ꓢꓲ ꓡꓯ ꓐꓰ ꓓꓳ ꓥ ꓪ ꓓꓰ ꓐꓯ ꓦ ꓪ ꓓꓯ ꓙꓰ ꓔ ꓪ ꓬꓲ ꓓꓰ ꓢ ꓕꓽ ꓙꓰ ꓔ ꓕꓲ ꓐꓯ ꓣꓳ ꓪ ꓠꓲ ꓡꓲ ꓙ ꓕꓳ ꓪ ꓖꓳ ꓙꓳ ꓙ ꓟ ꓓ ꓬꓲ ꓕꓲ ꓑ ꓠꓲ ꓬꓲ ꓙ ꓖꓳ ꓓꓯ ꓬꓰ ꓥꓳ ꓐꓯ ꓓꓳ ꓪ ꓔ ꓕꓳ ꓕꓲ ꓘꓪ ꓕꓽ ꓙꓰ ꓐꓯ ꓪ ꓙꓳ ꓮ ꓕꓲ ꓛꓬ ꓬꓲ ꓕꓲ ꓦ ꓟꓲ ꓞꓹ ꓦ ꓬꓲ ꓟꓴ ꓐꓯ ꓟꓴ ꓓꓴ ꓪ ꓪ ꓔ ꓕꓳ ꓗ ꓡ ꓔꓯ ꓙ ꓤ ꓠꓬꓲ ꓠꓬꓲ ꓪ ꓔꓲ ꓫꓬꓹ ꓐꓹ ꓑ ꓠꓲ ꓗꓪ ꓬꓲ ꓒꓲꓽ ꓬꓲ ꓞꓲ ꓥ ꓪ ꓓꓰ ꓬꓰ ꓟ ꓗꓳ ꓗꓳ ꓟ ꓓ ꓓꓳ ꓗꓪ ꓮ ꓡ ꓕꓱ ꓤ ꓠꓬꓲ ꓗꓪ ꓙꓲ ꓗꓪ ꓬꓰ ꓐ꓿ ꓠꓬꓲ ꓫꓵꓽ ꓠꓬꓲ ꓙꓲ ꓢꓯꓼ ꓠꓽ ꓟꓽ ꓐꓯ ꓙꓽ ꓡ ꓐꓯ ꓖꓶ ꓠꓲ ꓐꓶ ꓢꓯꓼ ꓟ ꓠꓲ ꓐꓯ ꓖꓴ ꓟꓽ ꓓ ꓔ ꓥ ꓐꓯ ꓓꓳ ꓥ꓿ ꓮ ꓢꓲ ꓑ ꓣꓳ ꓓꓰꓽ ꓠꓬ ꓓꓳ ꓕꓲ ꓗꓪ ꓕꓲ ꓔꓳ ꓗꓪ ꓬꓰ ꓥ ꓦ ꓦ ꓟꓳ ꓟꓳ ꓔ ꓓꓳ꓿ ꓮ ꓑ ꓙꓳ ꓠꓬꓲ ꓐꓶ ꓦ ꓦ ꓟꓳ ꓟꓳ ꓔ ꓗꓪ ꓫꓱ ꓬꓰ ꓥ ꓐꓯ ꓓꓳ꓿ ꓕꓱ ꓬꓲ ꓘꓶꓽ ꓡꓱ ꓡꓱ ꓧꓳ ꓟ ꓕꓽ ꓪꓴꓸ ꓟ ꓙꓳ ꓦ ꓦ ꓗꓪ ꓛꓲ ꓡ ꓓꓰ ꓟ ꓘꓳ ꓘꓳ ꓐꓯ ꓖꓰ ꓟ ꓘꓬ ꓙꓵꓽ ꓝꓮꓲ ꓙꓳ ꓟꓶ ꓥ ꓙꓳ ꓡꓳ ꓘꓳ ꓡꓳ ꓓꓳ ꓒ ꓖꓰ ꓡ ꓠꓲ ꓚꓬ ꓚꓬ ꓔ ꓢꓴ ꓠꓲ ꓘꓳ ꓞꓲ ꓐꓯ ꓓꓳ ꓟ ꓢꓴ ꓠꓲ ꓘꓳ ꓠ ꓓ ꓥ ꓡꓯ ꓠꓴ ꓬꓲ ꓬꓲ ꓛꓲ ꓔꓬ ꓡ ꓙꓲ ꓙꓳ ꓟ ꓚ ꓦ ꓦ ꓟ ꓓꓳ ꓗꓪ ꓙ ꓬꓲ ꓒꓲ ꓪ ꓮ ꓘꓶ ꓙꓳ ꓓꓰ ꓟ ꓫꓬ ꓐ ꓮ ꓡꓲ ꓙ ꓗꓴ ꓫꓵꓽ ꓠꓽ ꓔꓲ ꓫꓬ ꓟ ꓐ ꓟ ꓓ ꓙꓳ ꓓ ꓓ ꓙꓲ ꓗꓪ ꓢ꓿ Oh my God. ꓮ ꓠꓽ ꓬꓰ ꓡꓶꓽ ꓡ ꓤ ꓢꓲ ꓬꓲ ꓙꓳ ꓦ ꓦ ꓡꓶꓽ ꓡꓶꓽ ꓬꓰ ꓬꓰ ꓓꓵꓽ ꓢ ꓠꓬꓲ ꓔ ꓓꓳ ꓓꓵꓽ ꓢ ꓫꓬ ꓥꓳ ꓫꓬ ꓐ꓿ ꓕꓲ ꓔꓳ ꓗꓴ ꓟ ꓕꓲ ꓞꓲ ꓠꓬꓲ ꓘꓳ ꓕꓽ ꓣꓳ ꓫꓬ ꓥꓳ ꓤ ꓐ ꓠꓽ ꓔꓯ ꓟ ꓥꓳ ꓫꓬ ꓥꓳ꓿ ꓑ ꓫꓵꓸ ꓙꓰ ꓟ ꓙꓳ꓿ ꓟꓽ ꓓ ꓙꓳ ꓫꓵꓸ ꓙꓰ ꓟ ꓙꓳ ꓦ ꓦ꓿ ꓢꓲ ꓙꓽ ꓠꓬꓲ ꓔꓯ ꓧꓹ ꓞꓲ ꓟ ꓕꓲ ꓔꓳ ꓗꓴ ꓟ ꓕꓲ ꓞꓲ ꓠꓬꓲ ꓘꓳ ꓕꓽ ꓙꓳ ꓡꓰ ꓙꓳ ꓫꓵꓽ ꓠꓽ ꓙꓲ ꓓꓰ ꓐꓯ ꓓꓻ ꓟ ꓥ ꓬꓰ ꓟ ꓟꓽ ꓞꓲ ꓡ ꓠꓽ ꓔꓲ ꓠꓬꓲ ꓦꓴ ꓔꓯ ꓓꓻ ꓟ ꓖꓶ ꓕꓲ ꓘꓪ ꓙꓲ ꓟ ꓛꓳ ꓛꓳ ꓑꓶ ꓠꓬꓲ ꓪꓽ ꓪꓽ ꓘꓶ ꓕꓲ ꓕꓲ ꓟꓲ ꓖꓶ ꓖꓰ ꓪꓽ ꓖꓶ ꓡ ꓛꓲ ꓡ ꓐ ꓐ ꓡ ꓙꓳ ꓙꓳ ꓙ ꓗꓪ ꓢ ꓢ ꓐꓲ ꓫꓬ ꓪꓽ ꓙꓳ ꓮ ꓒꓲ ꓙ ꓞ ꓮ ꓝꓲ ꓥꓳ ꓮ ꓟ ꓖꓳ ꓠꓬꓲ ꓠ ꓙꓳ ꓔ ꓡꓰ ꓖꓶ ꓮ ꓠ ꓙꓳ ꓛꓬ ꓠꓯ ꓠ ꓑꓶ ꓡ ꓥ ꓔ ꓮ ꓠ ꓙꓳ ꓛꓬ ꓙꓳ ꓛꓬ ꓠ ꓠ ꓑꓶ ꓔ ꓪꓲ-ꓓꓲ-ꓣꓳ ꓡꓯ ꓔꓯ ꓛꓲ ꓛꓲ ꓡꓰ ꓕꓲ ꓗꓪ ꓙꓽ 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 ꓮ ꓡꓲ ꓙꓳ ꓠꓯ ꓓꓻ ꓮ ꓞꓲ ꓢꓲ ꓗꓬ ꓮ ꓪꓽ ꓖꓶ ꓗꓪ ꓛꓲ ꓡ ꓐ ꓠꓴ ꓠꓴ ꓕꓽ Yes. So clean. ꓮ ꓕꓯ ꓙꓳ ꓠꓬꓲ ꓠꓹ ꓑꓴ ꓓ ꓙꓳ ꓬꓲ ꓒꓲꓼ ꓬꓲ ꓝꓲ ꓥꓳ ꓗꓪ ꓫꓬꓹ ꓥꓳ ꓢ ꓐꓴ꓿ ꓒ ꓕꓲ ꓖꓬ ꓑꓶꓸ ꓓ꓿ ꓳ ꓘꓰ꓿ ꓮ ꓠꓹ ꓚꓬꓴ ꓠꓲ ꓢꓲ ꓡꓲ ꓡꓰ ꓮꓲ ꓔꓳ ꓖꓶ ꓙꓳ ꓢꓲ ꓚꓬꓴ ꓔꓳ ꓔꓳ ꓗ ꓡꓳ꓿ ꓚꓬꓴ ꓫꓵꓽ ꓓ ꓪ ꓚꓬꓴ꓿ ꓕꓲ ꓪꓽ ꓠꓲ ꓧꓳ ꓚꓱꓽ ꓗꓷ ꓔꓶꓸ ꓥ ꓐ ꓕꓲ ꓟ ꓠꓯ ꓛꓲ ꓔꓶꓸ ꓦꓴ ꓠꓲ ꓟ ꓞꓰꓻ ꓟ ꓓ ꓙꓳ ꓓ ꓙꓳ ꓗꓪ ꓢ ꓠꓬꓲ ꓗꓪ ꓟ ꓙꓳ ꓙꓳ ꓠ ꓓꓲ ꓔꓳ ꓟ ꓟ ꓓ ꓙꓳ ꓓ ꓙꓳ ꓗꓪ ꓦ ꓦ ꓟꓳ ꓠꓯ ꓦ ꓦ ꓟꓳ ꓓꓴ ꓗꓪ ꓓ ꓫꓱ ꓙꓬ ꓖꓶ ꓠꓲ ꓕꓲ ꓠꓹ ꓪꓽ ꓠꓬ ꓠꓬꓲ ꓜꓲ ꓠ ꓫꓳ ꓦ ꓡꓱ ꓡ ꓠꓲ ꓟ ꓛꓵ ꓠ ꓥꓳ ꓫꓳ ꓡꓰ ꓫꓳ ꓥꓳ ꓠꓬ ꓟ ꓡ ꓫꓵ ꓙꓳ ꓕꓲ ꓑ ꓥ ꓠꓬ ꓑ ꓡ ꓐꓳ ꓡꓰ ꓛꓬ ꓧꓶ ꓬꓰ ꓕꓲ ꓠꓬ ꓒꓲ ꓬꓰ ꓝꓲ ꓥ꓿ ꓕꓲ ꓑ ꓠꓲ ꓫꓱ ꓙꓬ ꓥꓳ ꓐꓯ ꓡꓳ꓿ ꓙꓳ ꓠꓲ ꓟ ꓔꓲ ꓔꓲ ꓥꓳ ꓫꓱ ꓙꓬ ꓥꓳ ꓐꓯ ꓡꓳ꓿ ꓠꓬ ꓬꓲ ꓒꓲ ꓗꓪ ꓓꓵ ꓫꓱ ꓓꓵ ꓫꓬ ꓥꓳ꓿ ꓬꓲ ꓪꓽ ꓠꓲ ꓧꓳ ꓚꓱꓽ ꓓꓵ ꓔꓳ ꓛꓲ ꓦ ꓓꓵ ꓔꓳ ꓦ ꓓꓵ ꓬꓲ ꓪꓽ ꓠꓽ ꓘꓴ ꓙꓲ ꓔꓳ ꓓꓵ ꓫꓬ ꓥꓳ ꓓꓵ ꓐꓳ꓿ ꓬꓲ ꓑ ꓠꓲ ꓙꓲ ꓫꓱ ꓙꓬ ꓥꓳ ꓐꓯ ꓡꓳ꓿ ꓕꓲ ꓐꓽ ꓟ ꓠꓲ ꓙꓽ ꓠꓹ ꓡꓰ ꓜꓲ ꓦ ꓠꓲ ꓕꓲ ꓐꓽ ꓠꓲ ꓧꓳ ꓚꓱꓽ ꓗꓪ ꓐꓴ ꓙꓳ ꓓ ꓬꓰ ꓟꓳ ꓫꓱ ꓡ ꓗꓪ ꓡꓱ ꓡ ꓚꓳ ꓡꓱ ꓑ ꓡ ꓠꓹ꓿ ꓥ ꓔ ꓙꓳ ꓔ ꓬꓰ ꓟꓳ ꓕꓲ ꓔꓳ ꓢꓳ ꓬꓰ ꓟꓳ ꓕꓲ ꓕꓳ ꓙꓳ ꓟ ꓕꓲ ꓕꓲ ꓗꓪ ꓕꓲ ꓗꓪ ꓕꓲ ꓕꓲ ꓮ ꓙꓳ ꓕꓲ ꓧꓶ ꓮ ꓙꓳ ꓮ ꓡꓯ ꓢꓯꓼ ꓗꓷ ꓪ ꓕꓲ ꓗꓪ ꓗꓪ ꓬꓲ ꓡꓱ ꓥ ꓡꓰ ꓞꓲ ꓩꓴ ꓐ ꓡꓳ ꓠꓲ ꓗꓪ ꓕꓲ ꓛꓱ ꓞꓲ ꓩꓴ ꓗꓪ ꓡꓳ ꓓꓰ ꓡꓰ ꓫꓵ ꓡꓱ ꓡꓳ ꓫꓬ꓿ ꓓ ꓙꓳ ꓓ ꓓ ꓗꓪ ꓦ ꓐ ꓕꓲ ꓕꓲ ꓠꓬꓲ ꓙꓳ ꓠꓽ ꓓꓳ ꓗꓪ ꓡ ꓢꓲ ꓠꓲ ꓠꓴ ꓔꓯ ꓖꓶ ꓠꓲ ꓕꓲ ꓡꓰ ꓓꓵꓽ ꓟꓳꓸ ꓡ ꓓꓴ ꓠꓲ ꓛꓳꓽ ꓢꓴ ꓠꓬ ꓘꓶꓸ ꓠꓬꓲ ꓟꓽ ꓥ꓿ ꓪꓴꓸ ꓡꓰ ꓖꓶ ꓡꓯꓼ ꓒ ꓟ ꓠꓬꓲ ꓢꓴ ꓟ ꓡꓯꓼ ꓖꓴ ꓢꓴ ꓟꓽ ꓙꓳ ꓥ ꓡꓰ ꓠꓲ ꓡꓯꓼ ꓫꓵ ꓡꓯꓼ ꓖꓴ ꓩꓴ ꓡꓰ ꓟꓽ ꓥ꓿ ꓩꓳ ꓡꓳ ꓬꓲ ꓠꓲ ꓫꓸ ꓢꓲ ꓖꓶ ꓡꓯꓼ ꓫꓵ ꓩꓳ ꓡꓳ ꓬꓲ ꓩꓴ ꓡꓰ ꓡꓯꓼ ꓫꓵ ꓪꓴꓸ ꓡꓰ ꓢꓯꓸ ꓓꓵꓽ ꓓꓵꓽ ꓢꓲ ꓠꓲ ꓗꓷ ꓩꓴ ꓡ ꓓꓴ ꓥꓳ ꓐꓯ ꓓꓴ ꓟ꓿ ꓠꓴ ꓡꓯꓼ ꓗ ꓟꓯꓼ ꓕꓲ ꓟꓹ ꓟ ꓔꓲ ꓠꓲ ꓖꓴ ꓩꓴ ꓡꓰ ꓐꓯ ꓓꓴ ꓟꓽ ꓥ꓿ ꓕꓲ ꓘꓪ ꓠꓹ ꓗꓹ ꓮ ꓠꓬꓲ ꓙꓳ ꓠꓽ ꓓꓳ ꓫꓬꓼ ꓓꓴ ꓓꓳ ꓟ ꓡꓰ ꓙꓳ ꓙꓳ ꓓꓳ ꓗꓪ ꓡ ꓢꓲ ꓠꓲ ꓥꓪ ꓔꓯ ꓡꓰ ꓓꓵꓽ ꓟ ꓖꓴ ꓬꓰ ꓟ ꓥꓪ ꓠꓽ ꓠꓲ ꓘꓶꓸ ꓙꓳ ꓪ ꓪ ꓟꓽ ꓙꓳ ꓢꓴ ꓐꓱ ꓪ ꓟꓽ ꓛꓬ ꓟ ꓥ꓿ ꓥꓪ ꓠꓲ ꓔꓯ ꓬꓰ ꓒꓲ ꓬꓰ ꓝꓲ ꓥꓪ ꓫꓵ ꓗꓪ ꓫꓵ ꓙꓲ ꓫꓵ ꓥ ꓓꓳ ꓥꓪ ꓠꓲ ꓡꓯꓼ ꓕꓲ ꓡꓯꓼ ꓔꓯ ꓖꓴ ꓩꓴ ꓡꓰ ꓐꓯ ꓓꓳ ꓥ꓿ ꓪꓴꓸ ꓡꓰ ꓪꓴꓸ ꓩꓴ ꓡ ꓥꓳ ꓐꓯ ꓓꓳ ꓠꓬꓲ ꓠꓬꓲ ꓫꓵ ꓡ ꓓꓳ ꓠꓲ ꓠꓲ ꓑ ꓠꓲ ꓚꓱ ꓦ ꓫꓵ ꓗꓪ ꓫꓵ ꓙꓬ ꓢ ꓪ ꓡꓰ ꓑ ꓧꓶ ꓡ ꓡ ꓔꓯ ꓛꓬ ꓟ ꓔꓲ ꓮ ꓠꓴ ꓫꓵ ꓙꓬ ꓚꓬ ꓗꓷ ꓢꓲ ꓢ ꓢꓲ ꓢ ꓫꓵ ꓬꓰ ꓥꓳ꓿ ꓥ ꓓ ꓢꓴ ꓠꓲ ꓟ ꓔꓶ ꓓꓳ ꓑ ꓔꓶ ꓠꓽ ꓬꓲ ꓕꓲ ꓘꓪ ꓠꓬꓲ ꓙꓳ ꓠꓽ ꓔ ꓕꓲ ꓘꓪ ꓔꓯ ꓕꓲ ꓡꓰ ꓫꓵ ꓚ ꓥ ꓐꓯ ꓓꓳ ꓮ ꓟꓶ ꓕꓲ ꓗꓪ ꓚꓴ ꓛꓲ ꓔ ꓠꓲ ꓟꓽ ꓪ ꓢ ꓔꓲ ꓣꓳ ꓗꓷ ꓠꓲ ꓕꓲ ꓧꓪ ꓔꓲ ꓕꓲ ꓡ ꓗꓹ ꓡ ꓓ ꓐ ꓐꓯ ꓓꓳ ꓥ꓿ ꓠꓲ ꓪꓴꓸ ꓔꓲ ꓪꓴꓸ ꓠꓲ ꓫꓵ ꓐꓯ ꓓꓳ ꓥ꓿ ꓮ ꓕꓲ ꓐꓹ ꓓꓴ ꓡꓯꓼ ꓟꓽ ꓖꓪ ꓢꓲ ꓠꓲ ꓡꓲ ꓫꓵ ꓡꓯꓼ ꓟꓽ ꓡꓲ ꓖꓴ ꓩꓴ ꓡꓰ ꓐꓯ ꓓꓳ ꓥ꓿ ꓕꓲ ꓐꓹ ꓬꓲ ꓐꓶ ꓪ ꓠꓬꓲ ꓫꓵ ꓗꓪ ꓔꓲ ꓓꓰ ꓫꓵ ꓬꓰ ꓥ ꓐꓯ ꓓꓳ ꓥ꓿ ꓠꓲ ꓪꓴꓸ ꓡꓰ ꓪꓴꓸ ꓠꓬꓲ ꓫꓬ ꓥ ꓡꓯꓼ ꓗ ꓟꓯꓼ ꓪꓴꓸ ꓡꓰ ꓖꓴ ꓩꓴ ꓡꓰ ꓐꓯ ꓓꓳ ꓩꓳ ꓡꓳ ꓥ꓿ ꓬꓲ ꓫꓬ ꓬꓲ ꓐ ꓡ ꓢꓴ ꓠꓲ ꓫꓬ ꓬꓲ ꓪꓽ ꓝꓲ ꓐꓯ ꓓꓳ ꓟ ꓣꓳ ꓟꓽ ꓛꓳ ꓪ ꓓꓳ ꓟ ꓣꓳ ꓛꓳ ꓪ ꓓꓳ ꓟ ꓥ꓿ ꓠꓲꓸ ꓐꓯ ꓢꓴ ꓖꓶ ꓠꓲ ꓡꓰ ꓛꓳ ꓪꓽ ꓝꓲ ꓠꓽ ꓣꓳ ꓕꓲ ꓦꓲ ꓢꓴ ꓛꓳ ꓪꓽ ꓝꓲ ꓠꓽ ꓡꓰ ꓡꓰ ꓫꓵ ꓐꓱ ꓡꓯ ꓘꓳ ꓐꓯ ꓓꓳ ꓥ꓿ ꓣꓳ ꓡꓲ ꓢꓴ ꓖꓶ ꓠꓲ ꓕꓱ ꓡꓱ ꓫꓵ ꓗꓪ ꓡꓰ ꓖꓲ ꓛꓬ ꓟ ꓕꓲ ꓙꓳ ꓥ ꓐꓯ ꓓꓳ ꓥ꓿ ꓠꓲꓸ ꓐꓯ ꓕꓲ ꓠꓬꓲ ꓟ ꓓꓵꓽ ꓢ ꓪꓽ ꓠꓬꓲ ꓗꓪ ꓖꓶ ꓠꓲ ꓖꓲ ꓠꓬ ꓟ ꓙꓳ ꓠꓯ ꓟ ꓥ꓿ ꓪꓴꓸ ꓡ ꓐꓯ ꓖꓶ ꓠꓲ ꓪꓴꓸ ꓡꓰ ꓪꓴꓸ ꓠꓲꓹ ꓫꓵ ꓫꓬ ꓠꓯ ꓕꓲ ꓡꓰ ꓖꓲ ꓠꓬ ꓟ ꓗꓪ ꓠꓴ ꓪꓽ ꓖꓶ ꓠꓲ ꓕꓲ ꓛꓳ ꓪ ꓓ ꓡꓯꓼ ꓟ ꓔꓯ ꓔꓲ ꓖꓴ ꓩꓴ ꓡꓰ ꓐꓯ ꓓꓳ ꓥ꓿ ꓮ ꓘꓶ ꓢꓲ ꓕꓲ ꓢꓲ ꓠꓲ ꓡꓰ ꓫꓵ ꓓꓵꓽ ꓠꓬ ꓥ ꓐꓯ ꓓꓳ ꓧꓪ ꓧꓪ꓿ ꓕꓲ ꓑ ꓠꓹ ꓙꓲ ꓕ ꓕ ꓮ ꓙꓲ ꓜꓲ ꓬꓰ ꓐ ꓫꓸ ꓛꓲ ꓠꓯ ꓙꓳ ꓘꓶ ꓙꓳ ꓡꓳ ꓠꓹ ꓕꓲ ꓑ ꓗꓪ ꓠꓹ ꓙꓲ ꓡꓯ꓿ ꓕꓲ ꓑ ꓠꓲ ꓮꓳ-ꓟꓳ-ꓢꓲ ꓮ ꓡ ꓤ ꓬꓲ ꓙꓲ ꓡꓳ ꓘꓶ ꓫꓵ ꓛꓲ ꓪ ꓐꓯ ꓓꓳ ꓥ꓿ ꓕꓲ ꓛꓲ ꓡꓬ ꓘꓶ ꓛꓲ ꓧꓪ ꓪ ꓐꓯ ꓓꓳ ꓠꓬꓲ ꓪ ꓜꓲ ꓙꓳ ꓟ ꓫꓵ ꓛꓲ ꓗ ꓬꓰ ꓚ ꓡ꓿ ꓪꓴꓸ ꓡꓰ ꓕꓲ ꓗꓪ ꓙꓳ ꓠꓲ ꓗꓳ ꓐꓳ ꓖꓲ ꓡꓯꓼ ꓚꓱꓹ ꓟ ꓟꓽ ꓙꓳ ꓟ ꓑꓶꓸ ꓓꓴ ꓗꓪ ꓞꓲ ꓦ ꓙꓳ ꓗꓪ ꓕꓲ ꓚꓱꓹ ꓡꓯꓼ ꓓꓴ ꓟ ꓥꓪ ꓟ ꓠꓲ ꓕꓲ ꓗꓪ ꓔꓲ ꓓꓯ ꓡꓯꓼ ꓠꓽ ꓔ ꓥ ꓪꓴꓸ ꓡꓰ ꓐꓯ꓿ ꓬꓲ ꓫꓵꓻ ꓔ ꓐꓴ ꓓꓵꓽ ꓫꓵꓸ ꓗꓷ ꓢꓴ ꓠꓯ꓿ ꓕꓱ ꓗꓪ ꓖꓶ ꓘꓶꓸ ꓙꓵꓽ ꓠꓽ ꓡꓰ ꓬꓲ ꓦ ꓥ꓿ ꓮ ꓪꓴꓸ ꓪ ꓫꓴ ꓟ ꓕꓱ ꓗꓪ ꓘꓶꓸ ꓙꓵꓽ ꓠꓽ ꓡꓰ ꓬꓲ ꓦ ꓥ꓿ ꓥ ꓑꓮꓲ ꓟꓲ ꓥ ꓪ ꓔ ꓩꓴ ꓗꓪ ꓛꓲ ꓥ ꓠꓬꓲ ꓟ ꓬꓲ ꓙꓲ ꓬꓲ ꓫꓵꓽ ꓙꓳ ꓡꓳ ꓟ ꓬꓲ ꓓꓳ꓿ ꓬꓲ ꓑ ꓬꓲ ꓛꓲ ꓔꓯ ꓫꓵꓸ ꓛꓲ ꓟ꓿ ꓔꓯ ꓑ ꓠꓽ꓿ ꓬꓲ ꓫꓵꓸ ꓛꓲ ꓪ ꓡꓰ ꓟ ꓙꓲ ꓬꓲ ꓫꓵꓸ ꓟ ꓗꓪ ꓠꓹ ꓟ꓿ ꓕꓲ ꓗꓪ ꓡꓰ ꓕꓲ ꓗꓪ ꓕꓲ ꓗꓪ ꓕꓲ ꓗꓪ ꓡꓰ ꓠꓬꓲ ꓗꓪ ꓠꓬꓲ ꓬꓰ ꓟ꓿ ꓮ ꓙꓲ ꓬꓲ ꓛꓲ ꓬꓲ ꓦ ꓑꓯꓸ ꓟ ꓞꓲ ꓠꓴ ꓫꓬꓹ ꓬꓰ ꓠꓬꓲ ꓬꓰ ꓮ ꓡꓲ ꓫꓵꓽ ꓗꓪ ꓛꓲ ꓪ ꓐꓰ ꓠꓽ꓿ ꓮ ꓢꓲ ꓛꓳꓽ ꓓꓴ ꓠꓬꓲ ꓠꓬꓲ ꓔꓳꓹ ꓙꓰ ꓛꓳꓽ ꓠꓬꓲ ꓗꓪ ꓬꓰ ꓠꓬꓲ ꓟꓳꓸ ꓬꓰ ꓟ ꓡꓰ꓿ ꓕꓲ ꓑꓸ ꓠꓬꓲ ꓙꓳ ꓬꓲꓻ ꓙꓲ ꓡꓳ ꓘꓶꓽ ꓛꓲ ꓪ ꓐꓰ ꓓꓳ꓿ ꓬꓲ ꓡꓰ ꓕꓯ ꓡꓰ ꓕꓯ ꓡꓰ ꓮ ꓙꓰ ꓕꓲ ꓗꓪ ꓢꓲ ꓡ ꓪ ꓡꓰ ꓕꓲ ꓗꓪ ꓕꓲ ꓡꓰ ꓫꓵꓽ ꓥ ꓡ ꓠꓹ ꓮ ꓙꓰ ꓛꓲ ꓛꓲ ꓡ꓿ ꓮ ꓘꓶꓸ ꓡꓳꓸ ꓐꓬ ꓟ ꓣꓱꓽ ꓞꓰꓼ ꓗꓪ ꓛꓲ ꓪ꓿ ꓕꓲ ꓘꓪ ꓤ ꓖꓰ ꓟ ꓙꓽ ꓑꓶꓸ ꓓꓴ ꓗꓪ ꓤ ꓚꓳ ꓠ ꓓꓳ ꓬꓰ ꓪ꓿ ꓠꓬꓲ ꓙꓲ ꓠ ꓣꓱꓽ ꓞꓰꓼ ꓐꓹ ꓐ ꓔ ꓙꓲ ꓠ ꓬꓲ ꓡꓰ ꓙꓳ ꓠ ꓗꓹ ꓠꓬꓲ ꓥꓪ ꓡꓰ ꓓꓯ ꓟ ꓖꓰ ꓕꓲ ꓫꓵꓽ ꓗꓪ ꓠ ꓗꓹ ꓥꓪ ꓤ ꓠꓬꓲ ꓫꓵꓻ ꓡꓳ ꓬꓰ ꓐꓰ ꓡꓰ ꓗꓹ ꓕꓲ ꓗꓪ ꓕ ꓮ ꓕꓲ ꓕ ꓢꓲ ꓠꓽ ꓕꓲ ꓦ ꓟꓲ ꓔꓯ ꓟꓴ ꓬꓰ ꓐꓯ ꓬꓰ ꓘꓶꓽ ꓢꓲ ꓜꓽ ꓘꓶꓸ ꓙꓲ ꓙꓳ ꓟꓽ ꓓ ꓠꓲꓹ ꓗꓪ ꓫꓵ ꓓꓴ ꓟ ꓠꓽ ꓮꓸ ꓫꓵ ꓗꓪ ꓐꓯ ꓖꓶ ꓠꓲ ꓔꓶ ꓙꓲꓽ ꓙ ꓦ ꓓꓴ ꓟ ꓬꓲ ꓕꓲ ꓕꓲ ꓗꓪ ꓛꓲ ꓕꓽ ꓘꓶꓸ ꓠꓲꓹ ꓗꓪ ꓫꓵ ꓗꓹ ꓛꓲ ꓐꓯ ꓐꓯ ꓓꓴ ꓟ ꓥ ꓠꓴꓽ ꓖꓶ ꓠꓲ ꓕꓲ ꓘꓪ ꓙꓲꓽ ꓙꓰ ꓞꓰꓹ ꓫꓵ ꓗꓪ ꓠꓻ ꓠꓲ ꓡ ꓕꓽ ꓕꓲ ꓗꓪ ꓔꓶ ꓗꓪ ꓛꓲ ꓕꓽ ꓮꓽ ꓘꓶꓸ ꓕꓲ ꓗꓹ ꓛꓲ ꓐꓯ ꓐꓯ ꓓꓴ ꓟ ꓠꓬꓲ ꓠꓬꓲ ꓗꓪ ꓠꓽ ꓗꓹ ꓠꓬꓲ ꓗꓹ ꓛꓲ ꓞꓰꓻ ꓡ ꓙꓲꓽ ꓙꓰ ꓮꓽ ꓟꓴ ꓟꓴ ꓥ ꓑꓶꓸ ꓓꓴ ꓙꓲꓽ ꓙꓰ ꓙꓲꓽ ꓞꓰꓻ ꓟꓲ ꓐꓽ ꓐꓽ ꓕꓲ ꓛꓱ ꓣꓱꓽ ꓫꓵ ꓕꓲ ꓐꓱ ꓐꓱ ꓟ ꓟꓴ ꓗꓴꓸ ꓜꓲꓽ ꓡꓰ ꓛꓱ ꓬꓰ ꓐꓰ ꓓꓴ ꓟ ꓟꓴ ꓠꓬꓲ ꓜꓲ ꓠꓲ ꓚꓵ ꓚꓵ ꓗꓪ ꓤ ꓖꓲ ꓙꓳ ꓟ ꓚꓵ ꓚꓵ ꓗꓪ ꓤ ꓚꓵ ꓮ ꓠꓲ ꓕꓲ ꓟ ꓕꓲ ꓞꓳ ꓗꓪ ꓕꓲ ꓞꓳ ꓗꓪ ꓕꓲ ꓔꓳ ꓙꓳ ꓕꓲ ꓘꓪ ꓛꓲ ꓔꓬ꓿ ꓮ ꓙꓲ ꓟ ꓕꓲ ꓠꓬꓲ ꓞꓲ ꓬꓰ ꓐ ꓕꓲ ꓞꓳ ꓗꓪ ꓕꓲ ꓞꓳ ꓠꓬꓲ ꓗꓪ ꓡꓰ꓿ ꓮ ꓕꓲ ꓞꓳ ꓗꓪ ꓕꓲ ꓞꓳ ꓗꓪ ꓡꓰ꓿ ꓮ ꓫꓬ ꓐ ꓐꓯ ꓓꓳ꓿ ꓮ ꓗꓹ ꓢꓲ ꓠꓲ ꓕꓲ ꓐꓬ ꓐꓯ ꓓꓳ꓿ ꓠꓴ ꓐꓯ ꓛꓲ ꓛꓳ ꓗꓹ ꓓꓳ ꓠꓯ ꓠꓬꓲ ꓟꓲ ꓠꓬꓲ ꓐꓬ ꓟ ꓮ ꓙꓲ ꓛꓲ ꓕꓲ ꓑ ꓙꓴ ꓛꓳ ꓙꓲ ꓢꓲ ꓟ ꓠꓲ ꓙꓴ ꓛꓳ ꓙꓲ ꓖꓲ ꓪ ꓙꓲ ꓟ ꓠꓲ ꓮ ꓓ ꓮ ꓚ ꓙꓴ ꓛꓲ ꓮ ꓓ ꓠꓬꓲ ꓛꓳ ꓠꓬꓲ ꓬꓰ ꓟꓲ ꓟꓲ ꓕꓲ ꓡ ꓘꓶ ꓟ ꓟ ꓥ ꓙꓲ ꓕ ꓮ ꓓ ꓖꓪ ꓦ ꓦ ꓖꓳ ꓗꓪ ꓬꓰ ꓒꓲ ꓗꓪ ꓖꓲ ꓙꓲ ꓖꓲ ꓙꓲ ꓙꓳ ꓐꓰ ꓕꓲ ꓮ ꓔ ꓮ ꓡ ꓕꓲ ꓬꓲ ꓙꓲ ꓕꓲ ꓗꓪ ꓙꓲ ꓛꓲ ꓬꓰ ꓙꓲ ꓗꓪ ꓕ ꓛꓲ ꓖꓳ ꓛꓲ ꓛꓳ ꓙꓲ ꓥ ꓖꓳ ꓛꓲ ꓛꓳ ꓠꓬꓲ ꓓꓳ ꓬꓲ ꓡꓯ꓿ ꓳ ꓘꓰ꓿ ꓖꓪ ꓞꓲ ꓦ ꓐ ꓖꓳ ꓗꓳ ꓛꓲ ꓙꓲ ꓙꓽ ꓙꓲ ꓮ ꓟꓶ ꓠꓬꓲ ꓚꓳ ꓡ ꓬꓰ ꓥ ꓢꓴ ꓧꓪ ꓒꓴ ꓔꓶ ꓠꓲ ꓖꓶ ꓐꓯ ꓪꓰ ꓗꓹ ꓬꓳ ꓢꓲ ꓦ ꓐꓰ ꓓꓳ ꓕꓲ ꓑ ꓚ ꓪ ꓥ ꓠꓲ ꓫꓵ ꓡ ꓢꓯ ꓑ ꓠꓲ ꓠꓬ ꓐꓳ ꓬꓰ ꓒꓲ ꓡꓰ ꓛꓳ ꓓꓯ ꓡ ꓬꓰ ꓥ ꓐꓰ ꓓꓳ ꓖꓬ ꓡꓰ ꓛꓳ ꓙꓲ ꓗ ꓛꓬ ꓖꓶ ꓡ ꓡ ꓡꓰ ꓛꓳ ꓢꓯ ꓓꓯ ꓗꓷ ꓠꓲ ꓢꓯ ꓒ ꓡꓰ ꓓꓰ ꓟ ꓬꓰ ꓒꓲ ꓗꓪ ꓡ ꓛꓲ ꓪ꓿ ꓗꓳ ꓛꓲ ꓪ ꓝꓲ ꓩꓴ ꓬꓰ ꓪ꓿ ꓗꓳ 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 ꓖꓲ ꓠꓹ ꓓꓴ ꓟ ꓮ ꓞꓲ ꓖꓲ ꓠꓴ ꓪ ꓫꓵ ꓝꓲ ꓩꓴ ꓬꓰ ꓪ ꓟ ꓓꓯ ꓛꓬ ꓔ ꓫꓬ ꓔ ꓠꓬꓲ ꓬꓰ ꓒꓲ ꓬꓰ ꓝꓲ ꓟ ꓗꓪ ꓡꓯ ꓠꓽ ꓬꓰ ꓪ ꓠꓬꓲ ꓠꓬꓲ ꓓꓯ ꓡ ꓡ ꓔ ꓪ꓿ ꓕꓲ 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 ꓙꓳ ꓧꓪ ꓠꓬ ꓧꓪ ꓓꓴ ꓠꓬꓲ ꓪꓽ ꓗꓷ ꓫꓵ ꓡ ꓬꓲ ꓠꓲ ꓓꓯ ꓡ ꓗꓷ ꓠꓬꓲ ꓪꓽ ꓫꓵ ꓔ ꓡ ꓠꓬꓲ ꓮ ꓡ ꓔ ꓔ ꓗꓷ ꓬꓲ ꓡꓰ ꓗꓷ ꓠꓬꓲ ꓓꓯ ꓡ ꓠꓹ ꓟ ꓠꓬ ꓫꓬꓹ ꓔ ꓡꓳ꓿ ꓙꓲ ꓫꓵꓽ ꓤ ꓮ ꓟꓲ ꓓ ꓟ ꓠꓬꓲ ꓓꓰ ꓔ꓿ Let's go back. ꓡꓯꓼ ꓡ ꓟ ꓬꓲ ꓒꓲ ꓪ ꓮ ꓘꓶ ꓓꓯ ꓩꓴ ꓟ ꓟꓬ ꓠꓬꓲ ꓠꓬꓲ ꓧꓪ ꓡ ꓕꓲ ꓓꓰ ꓠꓬ ꓠꓬꓲ ꓗꓪ ꓬꓲ ꓩꓴ ꓐ ꓠꓽ ꓠꓬꓲ ꓕꓲ ꓓꓰ ꓡ ꓬꓳ꓿ ꓕꓲ ꓑ ꓠꓲ ꓟꓽ ꓓ ꓚꓬ ꓡꓯ ꓙꓲ ꓔꓯ ꓓꓴ ꓟ ꓪ ꓜꓲ ꓡꓳ ꓘꓳ ꓬꓰ ꓒꓲ ꓟ ꓓꓯ ꓑꓲ ꓡ ꓪ ꓐꓯ ꓓꓴ ꓟ ꓮ ꓠꓱ ꓡꓰ ꓓꓯ ꓑꓲ ꓡ ꓕꓲ ꓗꓪ ꓦ ꓠꓬ ꓟ ꓕꓲ ꓗꓪ ꓕꓲ ꓗꓪ ꓟꓲ ꓙꓬ ꓡꓰ ꓢ ꓕꓲ ꓗꓪ ꓠꓽ ꓠꓽ ꓡꓰ ꓢ ꓐꓴ ꓡꓰ ꓞꓲ ꓫꓬ ꓡꓰ ꓢ ꓬꓲ ꓫꓵ ꓔꓯ ꓟꓲ ꓥ I love Australia ꓟ ꓕꓲ ꓗꓪ ꓕꓲ ꓬꓲ ꓖꓶ ꓟꓲ ꓦꓲ ꓤ ꓠꓬ ꓥ ꓙ ꓒꓲ ꓒꓲ ꓤ ꓚꓬꓴ ꓟ ꓠꓹ ꓟ ꓕꓯ ꓠꓹ ꓠꓹ ꓟ ꓮ ꓢꓲ ꓔꓯ ꓟꓶ ꓙꓲ ꓚꓬꓴ ꓬꓲ ꓑ ꓟ ꓚꓬꓴ ꓢꓯꓼ ꓗ ꓬꓲ ꓐꓯ ꓓꓳ ꓠꓯ ꓕꓲ ꓓꓰ ꓡ ꓛꓲ ꓪ ꓐꓯ ꓓꓳ ꓠꓬ ꓐꓴ ꓡ ꓠꓹ ꓔ ꓓꓳ ꓠꓬꓲ ꓖꓴ ꓖꓴ ꓛꓬ ꓗ ꓬꓰ ꓡꓰ ꓖꓶ ꓪ ꓟ ꓗꓪ ꓬꓰ ꓟ ꓟꓽ ꓓꓵ ꓠꓬꓲ ꓪ ꓐꓯ ꓓꓳ ꓮ ꓟꓶ ꓮ ꓢꓲ ꓔ ꓛꓳ ꓦ ꓐꓯ ꓓꓳ ꓟ ꓥ ꓪ ꓡꓰ ꓠꓲ ꓕꓲ ꓘꓪ ꓠꓲ ꓟꓶ ꓚꓳ ꓡ ꓪ ꓘꓶ ꓬꓰ ꓓ ꓪ ꓪ ꓡꓰ ꓠꓲ ꓠꓴ ꓪꓽ ꓗꓷ ꓠꓲ ꓡꓯꓼ ꓟꓽ ꓖꓪ ꓢꓲ ꓠꓲ ꓡꓯꓼ ꓠꓽ ꓪ ꓝꓲ ꓪ ꓡꓰ ꓠꓴ ꓪꓽ ꓗꓷ ꓠꓲ ꓕꓲ ꓠꓬꓲ ꓗꓹ ꓛꓲ ꓠꓽ ꓔꓳ ꓗꓪ ꓕꓲ ꓛꓳ ꓪꓴꓸ ꓫꓬ ꓠꓲ ꓮ ꓘꓶ ꓢꓯꓼ ꓕꓵꓼ ꓢꓲ ꓠꓲ ꓕꓲ ꓟꓳꓼ ꓡꓳ ꓫꓬ ꓠꓲ ꓡꓯꓼ ꓟ ꓕꓲ ꓡꓯꓼ ꓟ ꓠꓽ ꓒ ꓠꓬ ꓠꓬꓲ ꓪꓽ ꓝꓲ ꓐꓰ ꓓꓳ ꓥ ꓗꓹ ꓟꓲ ꓕꓲ ꓟ ꓐꓯ ꓩꓴ ꓡꓰ ꓮ ꓟꓶ ꓡ ꓠꓹ ꓗꓪ ꓖꓶ ꓡꓯꓼ ꓫꓵ ꓓꓰ ꓔꓳ ꓫꓵ ꓓꓰ ꓓꓵꓽ ꓩꓴ ꓡ ꓓꓳ ꓥ ꓐꓰ ꓓꓳ ꓥ ꓕꓲ ꓬꓰ ꓒꓲ ꓠꓽ ꓟꓶ ꓚꓳ ꓡ ꓮ ꓒꓲ ꓬꓰ ꓝꓲ ꓟ ꓗꓪ ꓠꓬꓲ ꓠꓬ ꓥ ꓐꓰ ꓓꓳ ꓮ ꓢꓲ ꓧꓪ ꓧꓪ꓿ See you next video.